ꓙꓲ ꓢꓲ ꓒꓽ ꓬꓰ-ꓢꓴ ꓙꓲ-ꓢꓴ ꓠꓯꓸꓼ ꓗꓪ ꓟ ꓬꓲꓼ ꓤ ꓠꓬꓲ ꓤ ꓐꓴ ꓧꓪꓸ ꓧꓪ ꓥ ꓡ꓿ ꓘꓳ ꓣꓴ ꓞꓳ ꓢ ꓟ ꓗꓪ ꓟ ꓟꓸ ꓟꓲ ꓣꓳ ꓢꓳ ꓣꓴ ꓟꓶ ꓡꓰꓳ꓿ ꓖꓳ ꓟ ꓠꓯꓸꓼ ꓗꓪ ꓟꓴꓽ ꓗꓪ ꓗꓴꓷꓼ ꓗꓪ ꓟ ꓘꓳ ꓣꓴ ꓞꓳ꓾ ꓟꓲ ꓠꓯ ꓗꓪ ꓟ ꓘꓳ ꓣꓴ ꓞꓳ꓾ ꓝꓮꓲ ꓦ ꓐꓲ ꓓꓴ ꓑꓳ ꓣꓴ ꓗ ꓓꓴ ꓣꓴ ꓐꓯˍ ꓟ ꓗꓪ ꓫꓸ ꓙꓵ ꓔꓬ ꓢꓴ ꓘꓳ ꓣꓴ ꓞꓳ ꓟꓸ ꓟꓲ ꓣꓳ ꓚꓬꓹ ꓪ ꓡꓰꓳ꓿ ꓖꓳ ꓟ ꓑꓶꓸ ꓓꓴ ꓓꓽ ꓪꓴꓸ ꓗꓪ ꓟꓴꓽ ꓗꓴꓷꓼ ꓗꓴꓷꓼ ꓟꓸ ꓟꓲ ꓮꓸ ꓔꓲꓸ ꓕꓽ ꓒꓶꓸˍ ꓥꓳ꓿ ꓟꓴꓽ ꓗꓴꓷꓼ ꓗꓴꓷꓼ ꓠꓬ ꓪꓴ-ꓢ ꓔꓬ ꓟ ꓗꓴꓷꓼ ꓕꓲ ꓞꓲꓼ ꓕꓲ ꓑ ꓗꓹ ꓛꓲ ꓢꓲ ꓡꓲ ꓟ ꓫꓵꓻ ꓟꓽ ꓗꓴꓸ ꓟ ꓟꓳꓽ ꓟꓽ ꓗꓴꓸ ꓟ ꓗꓴꓷꓼ ꓥ ꓡꓳ ꓐꓯˍ ꓡꓳ꓿ ꓝꓮꓲ ꓗꓴꓷꓼ ꓖꓳ ꓟ ꓗꓪ ꓠꓬ ꓟꓲ ꓠꓯ ꓡ ꓞꓳ ꓢꓲꓽ ꓫꓬ ꓟ ꓡ ꓞꓳ ꓔꓬ ꓖꓴ ꓙꓽ ꓖꓶ ꓔ ꓟ ꓗꓴꓷꓼ ꓥ ꓡꓳ ꓐꓰ ꓐꓯˍ ꓡꓳ꓿ ꓟꓴ ꓖꓶ ꓓꓴ ꓕꓳ ꓶ 7 ꓕꓱ 9 ꓝꓲꓸ ꓐꓰ 17 ꓝꓲꓸ꓾ ꓓ-ꓠꓲ-ꓡꓲ ꓕꓳ ꓶ 7 ꓕꓱ 10 ꓝꓲꓸ ꓐꓰ 18 ꓝꓲꓸ꓾ ꓟ-ꓕꓲ ꓕꓳ ꓶ 5 ꓕꓱ 3 ꓝꓲꓸ ꓐꓰ 10 ꓝꓲꓸ ꓗꓪ ꓓꓯꓹ ꓡꓳ꓿ ꓘꓳ ꓣꓴ ꓢꓴ ꓠꓬꓲꓽ ꓟ ꓕꓲ ꓟ ꓔꓯ ꓟꓳꓸ ꓒꓶꓸˍ ꓥꓳ꓿ ꓖꓳ ꓟ ꓠꓬ ꓟꓲ ꓠꓯ ꓗꓪ ꓟ ꓘꓳ ꓣꓴ ꓞꓳ ꓥ ꓡꓳ꓿ ꓢꓲ ꓒꓽ ꓬꓰ-ꓢꓴ ꓠꓬ ꓗꓴꓷꓼ ꓬꓲ ꓧꓶꓸ ꓤ ꓥ ꓟ ꓬꓴ-ꓓ ꓗꓴꓷꓼ ꓗꓪ ꓡ ꓠꓬꓲ ꓟꓲ ꓠꓯ ꓑꓶꓸ ꓟꓵꓽ ꓑꓶꓸ ꓟꓲꓽ ꓡꓯꓼ ꓗꓪ ꓟ ꓞꓳ ꓫꓵꓽ ꓞꓳ ꓙꓲꓽ ꓔꓯ ꓚꓷꓹ ꓙ ꓡ ꓟ ꓶꓼ ꓓꓳ ꓫꓱꓹ ꓓꓳ ꓚ ꓟꓲ ꓚ ꓟꓸ ꓖꓶ ꓠꓹ ꓟ ꓐꓱ ꓶ ꓬꓲ ꓝꓲ ꓓꓴ 12 ꓣꓳ ꓔꓯ ꓢ ꓘꓳꓼ ꓬꓲ ꓐꓲ ꓕꓲ ꓡꓰꓹꓼ ꓔꓬ ꓢꓲ ꓚꓷꓹ ꓙ ꓡ ꓟ ꓟꓸ ꓟꓲ ꓚ ꓟꓸ ꓖꓶˍ ꓡꓳ꓿ ꓬꓲ ꓟꓶꓽ ꓗꓪ ꓘꓳ ꓣꓴ ꓞꓳ ꓔꓯ ꓙꓵꓽ ꓢꓴ ꓡꓳꓸ ꓢꓴ ꓬꓲ ꓪꓴꓸ ꓓꓵ ꓙꓵꓽ ꓒ ꓢꓲ ꓚꓰꓹ ꓟ ꓠꓬ ꓢꓲ-ꓟꓴ ꓒꓲ-ꓕꓱ ꓔꓯ ꓥ ꓢꓲ ꓟ-ꓕꓲ ꓔꓳ ꓶ 16 ꓕꓱ 18 ꓝꓲꓸ ꓐꓰ 19 ꓝꓲꓸ꓿ ꓠꓴ ꓠꓽ ꓒꓲ-ꓕꓱ ꓥꓳ ꓡꓳ ꓓꓰ ꓕꓱ ꓟ ꓕꓯꓽ ꓢꓲ ꓗꓪ ꓥꓪ ꓘꓳ ꓣꓴ ꓞꓳ ꓥꓪ ꓜꓶꓻ ꓔ ꓬꓰˍ ꓥꓳ꓿ ꓫꓵꓻ ꓓꓴꓽ ꓬꓲ ꓪꓽ ꓠꓬꓲˍ ꓟ ꓡꓰ ꓘꓳ ꓣꓴ ꓞꓳ ꓔꓯ ꓧꓪꓸ ꓡꓰ ꓟꓽ ꓘꓴ꓿ ꓥꓪ ꓠꓬ ꓟꓴꓽ ꓗꓴꓷꓼ ꓗꓴꓷꓼ ꓜꓳꓻ ꓜꓳ ꓠꓴ ꓔꓯ ꓖꓶˍ ꓥꓳ꓿ ꓟꓲ ꓠꓯ ꓗꓪ ꓠꓴ ꓡꓰ ꓞꓳ ꓔ ꓟ ꓮꓸ ꓫꓵ ꓥ ꓟꓲ ꓟꓴꓽ ꓗꓪ ꓗꓪˍ ꓟꓲ ꓞꓳ ꓔ ꓥꓳ꓿ ꓟꓲ ꓠꓯ ꓗꓪ ꓠꓴ ꓡꓰ ꓩꓴ ꓗꓷˍ ꓟ ꓮꓸ ꓫꓵ ꓥ ꓟꓲ ꓟꓴꓽ ꓗꓪ ꓗꓪˍ ꓟꓲ ꓩꓴ ꓗꓷˍ ꓥꓳ ꓐꓯˍ ꓡꓳ꓿ ꓟꓸ ꓟꓲ ꓕꓱ ꓟ ꓔꓯ ꓡꓳꓸ ꓠꓬꓲ ꓠꓬ ꓮꓽ ꓘꓶꓸ ꓓꓵꓽ ꓙꓽ ꓟꓶ ꓓꓴ ꓬꓲ ꓓꓽ ꓟ ꓙꓳˍ ꓡꓳ꓿ ꓮ ꓡꓳ ꓐꓯˍ ꓠꓬ ꓪꓴ-ꓢ ꓬꓲ ꓕꓲ ꓣꓳˍ ꓡꓰ ꓙꓳˍ ꓟ ꓙꓴꓽ ꓪ ꓟꓲ ꓠꓯ ꓡ ꓞꓳ ꓔꓯ ꓡꓯꓼ ꓙꓱ ꓔ ꓟ ꓥ ꓡꓳ꓿ ꓮ ꓟ ꓥ ꓟꓲ ꓘꓶꓻ ꓬꓲꓼ ꓟꓽ ꓐ ꓡ꓿ ꓢꓲ ꓒꓽ ꓬꓰ-ꓢꓴ ꓙꓲ-ꓢꓴ ꓗꓪ ꓟ ꓕꓳ ꓪꓽ ꓮꓽ ꓙꓵ ꓝꓲ ꓓꓴ ꓐꓴ ꓔꓯ ꓡꓯꓼ ꓙꓱ ꓔ ꓟ ꓟꓸ ꓟꓲ ꓬꓲ ꓢ ꓞꓯ ꓥ ꓡꓳ꓿ ꓘꓳ ꓣꓴ ꓢꓴ ꓢ ꓟ ꓕꓲ ꓟ ꓔꓯ ꓐꓯˍ ꓥꓳ꓿ ꓕꓱ ꓟ ꓠꓬ ꓦ ꓐꓱ ꓓꓴ ꓑꓳ-ꓣꓳ-ꓗ-ꓓꓴ-ꓣꓲ-ꓟ ꓦ ꓐꓱ ꓓꓴꓽ ꓠꓬ ꓢꓲ ꓒꓽ ꓟꓽ ꓬꓯꓼ ꓡ ꓧꓶꓸ ꓙꓬ ꓘꓶꓽ ꓫꓵꓽ ꓐꓲꓽ ꓦꓬꓼ ꓠꓬꓲ ꓗꓪ ꓐꓰ ꓙꓳ ꓞꓹ ꓟ ꓞꓳ ꓦ ꓫꓸ ꓙꓵ ꓖꓴ ꓦ ꓐꓱ ꓓꓴꓽ ꓥ ꓠꓬ ꓖꓳ ꓡꓱ ꓓꓻˍ ꓟ ꓝꓴꓲ ꓫꓬꓻ ꓡꓰ ꓖꓴ ꓥ ꓡꓳ ꓐꓯˍ ꓡꓳ꓿ ꓢꓲ ꓒꓽ ꓬꓰ-ꓢꓴ ꓫꓵꓻˍ ꓟ ꓢ ꓦꓬꓼ ꓕꓯ ꓖꓳ ꓕꓲ ꓖ ꓗꓪ ꓙꓰ ꓢꓲ ꓘꓶꓽ ꓫꓵꓽ ꓐꓲꓽ ꓦꓬꓼ ꓠꓬꓲ ꓗꓪ ꓟ ꓙꓲꓻ ꓫꓬꓹ ꓢꓴ ꓡꓳꓽ ꓞꓹ ꓟ ꓦ ꓔꓯ ꓶꓼ ꓓꓳ ꓫꓱꓹ ꓓꓳ ꓟꓸ ꓛꓲ ꓝꓲ ꓢꓲ ꓟꓴꓽ ꓗꓪ ꓗꓪ ꓧꓳꓽ ꓔꓯꓹ ꓙꓰꓳ ꓐꓯˍ ꓡꓳ꓿ ꓕꓱ ꓕꓲ ꓖ ꓗꓪ ꓮ ꓡꓲ ꓡꓳ ꓫꓵꓽ ꓡ ꓞꓳ ꓦ ꓙꓰˍ ꓡꓳ ꓐꓯ ꓠꓬ ꓕꓲ ꓟꓴꓽ ꓗꓪ ꓗꓴꓷꓼ ꓗꓪ ꓧꓳꓽ ꓙꓰ ꓠꓹ ꓟ ꓟꓲ ꓟꓽ ꓒꓵꓽ ꓝꓴꓲ ꓠꓷꓼ ꓞꓹ ꓟ ꓡ ꓞꓳ꓿ ꓠꓬꓲꓽ ꓠꓬ ꓛꓬꓼ ꓟꓵꓽ ꓪꓴꓽ ꓟꓵꓽ ꓗꓪ ꓡꓳ ꓧꓳꓽ ꓗꓷ ꓠꓹ ꓟ ꓗꓪ ꓛꓲ ꓥ ꓟꓲ ꓬꓲ ꓝꓴꓲ ꓟꓽ ꓪꓴꓽ ꓞꓹ ꓟ ꓡ ꓞꓳ ꓔꓯ ꓝꓴꓲ ꓖꓳ ꓟ ꓫꓬꓻ ꓡꓰ ꓠꓹ ꓟ ꓐꓱ ꓶ ꓡꓴꓽ ꓔ ꓖꓴ ꓦ ꓐꓱ ꓓꓴꓽ ꓥ ꓡꓳ ꓐꓯˍ ꓡꓳ꓿ ꓖꓳ ꓡꓱ ꓠꓬ ꓬꓲ ꓝꓴꓲ ꓐꓶꓻ ꓖꓳ ꓡꓱ ꓠꓬ ꓟꓴꓽ ꓗꓪ ꓗꓴꓷꓼ ꓗꓪ ꓙꓰˍ ꓥꓳ꓿ ꓬꓲ ꓟꓶꓽ ꓪꓴꓽ ꓟꓵꓽ ꓐꓯˍ ꓟ ꓕꓲ ꓘꓶꓽ ꓐꓯˍ ꓟ ꓢꓶꓽ ꓥꓳ꓿ ꓪꓴꓽ ꓟꓵꓽ ꓠꓬ ꓝꓴꓲ ꓬꓲ ꓓꓽ ꓟ ꓙꓳ ꓢꓴ ꓔꓯ ꓡꓴꓽ ꓡꓳꓸ ꓧꓳꓽ ꓗꓷˍ ꓟ ꓮꓸ ꓔꓳꓸ ꓐꓱ ꓥ ꓢꓲ ꓕꓲ ꓞꓲꓼ ꓫꓸ ꓙꓵ ꓖꓴ ꓥ ꓡꓳ꓿ ꓖꓳ ꓗꓪ ꓙꓰ ꓠ ꓔ ꓢꓴ ꓐꓴ ꓠꓬ 2 ꓕꓲ ꓒꓰꓹ-ꓕꓱ 2 ꓕꓱ 9 ꓝꓲꓸ ꓐꓰ 14 ꓝꓲꓸ ꓗꓪ ꓐꓳ ꓔ ꓡꓳ꓿ ꓖꓳ ꓓꓱ ꓦꓯꓸ ꓠꓲꓹ ꓙꓵꓽˍ ꓟ ꓗꓪ ꓟꓽ ꓫꓬꓻ ꓟꓽ ꓖꓼ ꓟ ꓬꓰ ꓢꓲ ꓪꓴ-ꓢ ꓕꓳ ꓪꓽ ꓔꓯ ꓟꓳꓻ ꓟꓽ ꓟꓵ ꓢꓴ ꓔꓯ ꓪ ꓜꓲ ꓛꓬꓻ ꓒꓵꓽ ꓖꓶˍ ꓥꓳ꓿ ꓬꓲ ꓪꓽ ꓟꓬ ꓢꓶꓽ ꓠꓬ ꓦꓬꓼ ꓛꓳꓽ ꓧꓪꓸ ꓟ ꓡꓰ ꓐꓰ ꓞꓹ ꓢꓲ ꓝꓴꓲ ꓬꓰˍ ꓟ ꓗꓪ ꓠꓽ ꓡꓰ ꓟꓽ ꓗꓴꓸ ꓠꓲꓹ ꓟ ꓟꓽ ꓕꓶꓽ ꓢꓴ ꓟꓽ ꓙꓲ ꓟꓽ ꓜꓳꓽˍ ꓟ ꓦꓶꓽˍ ꓟ ꓠꓲꓸ ꓦꓯꓸ ꓟ ꓮꓸ ꓓꓲꓽ ꓟꓽ ꓙꓲˍ ꓟ ꓟꓬ ꓦꓯꓸ ꓟ ꓞꓳ ꓤ ꓢꓰꓼˍ ꓟ ꓑꓱꓹ ꓡꓯꓽ ꓧꓪꓽˍ ꓟ ꓗꓶꓸˍ ꓟ ꓢꓴ ꓔꓯ ꓠꓻ ꓡꓰ ꓝꓲˍ ꓟ ꓢꓴ ꓘꓽ ꓚ ꓟ ꓐꓰ ꓞꓹ ꓢꓴ ꓝꓯꓼ ꓡꓯꓼ ꓢꓴ ꓪꓴ-ꓢ ꓔꓯ ꓠꓲꓹ ꓜꓳ ꓢꓴ ꓞꓳ ꓟꓽ ꓒꓵꓽ ꓢꓴ ꓢꓴ ꓔꓯ ꓟꓳꓻ ꓟꓽ ꓟꓵ ꓢꓴ ꓗꓷꓽ ꓘꓹ ꓠꓲꓹ ꓘꓹ ꓢꓴ ꓟꓽ ꓙꓲ ꓟꓽ ꓚꓰꓼ ꓓꓳꓽ ꓚ ꓢꓴ ꓮꓽ ꓐꓽˍ ꓟ ꓔꓯ ꓟꓽ ꓒꓵꓽ ꓛꓳ ꓢꓴ ꓦꓰꓼ ꓠꓲꓹ ꓟꓽ ꓙꓳ ꓢꓴ ꓦ ꓡꓱ ꓐꓳ ꓟꓽ ꓓ ꓢꓴ ꓢꓴ ꓔꓯ ꓟꓽ ꓙꓽ ꓗꓳ ꓢꓴ ꓫꓱꓸ ꓤ ꓠꓲꓹ ꓟꓽ ꓙꓳ ꓢꓴ ꓕꓱ ꓡꓱ ꓡꓳ ꓫꓵꓽ ꓡ ꓞꓳ ꓠꓬ ꓛꓬꓼ ꓟꓵꓽ ꓮꓸ ꓔꓳꓸ ꓗꓪ ꓙꓰˍ ꓥꓳ ꓐꓯˍ ꓡꓳ꓿ ꓬꓲ ꓙꓲ ꓖꓳ ꓡꓱ ꓠꓬꓲ ꓠꓽ ꓔ ꓥꓳ꓿ ꓟꓲꓽ ꓙꓬ ꓢꓲ ꓝꓮꓲ ꓟꓸ ꓟꓲ ꓠ ꓠꓹ ꓢꓲ ꓕꓲ ꓞꓲꓼ ꓕꓲ ꓑ ꓟ ꓢꓯꓼ ꓟꓬ ꓔꓯ ꓣꓳ ꓠ ꓡꓳꓸ ꓓꓴ ꓬꓰ ꓡꓯ ꓐꓰ ꓪꓴꓸ ꓠꓲꓹ ꓫꓵ ꓡꓳ꓿ ꓮꓽ ꓙꓵ ꓢꓴ ꓔꓯ ꓧꓪꓸ ꓧꓪ ꓐꓯˍ ꓥꓳ꓿